ꓢꓲ ꓒꓽ ꓘꓶꓽ ꓫꓵꓽ ꓔꓯ ꓟꓳꓻ ꓡꓳꓸ ꓠꓬ ꓕꓯ 1 ꓢ-ꓟꓴ-ꓬꓲ 18 ꓕꓱ꓾ 1 ꓢ-ꓟꓴ-ꓬꓲ 18 ꓕꓱ ꓗꓪ ꓐꓰ ꓪꓴꓸ ꓔꓴ ꓙꓽ ꓥꓳ꓿ 18 ꓕꓱ 3 ꓝꓲ꓿ ꓖꓳ ꓕꓯ ꓬꓳ-ꓠ-ꓔ ꓠꓬ ꓓ-ꓪꓵˍ ꓐꓰ ꓘꓶꓽ ꓫꓵꓽ ꓬꓰˍ ꓡꓳ꓿ ꓮ ꓡꓲꓳ ꓐꓯ ꓠꓬ ꓬꓲ ꓠꓽ ꓬꓲ ꓚꓲꓸ ꓛꓬ ꓔꓯ ꓠꓲꓹ ꓠꓵˍ ꓟ ꓡꓰ ꓐꓰ ꓓ-ꓪꓵ ꓔꓯ ꓠꓲꓹ ꓠꓵˍ ꓡꓳ꓿ ꓬꓳ-ꓠ-ꓔ ꓠꓬ ꓬꓲ ꓖꓪꓽ ꓔ ꓟ ꓐꓴ ꓞꓶꓽ ꓐ ꓢ ꓡꓵꓸ ꓗꓷ ꓢꓲ ꓓ-ꓪꓵ ꓔꓯ ꓖꓶˍ ꓡꓳ꓿ ꓖꓳ ꓟ ꓡꓰ ꓐꓰ ꓬꓲ ꓟꓯꓼ ꓶꓻ ꓮꓸ ꓕꓽ ꓪꓴꓸ ꓒꓲꓹ ꓛꓬꓹ ꓐꓽ ꓥꓶˍ ꓐꓰ ꓙꓽ ꓧꓶˍ ꓟꓲ ꓖꓶˍ ꓡꓳ꓿ ꓕꓲ ꓗꓪ ꓮꓽ ꓠꓱ ꓕꓯ ꓬꓳ-ꓠ-ꓔ ꓐꓰ ꓓ-ꓪꓵ ꓘꓶꓽ ꓫꓵꓽ ꓬꓰˍ ꓟ ꓔꓯ ꓟꓳꓸ ꓡꓳꓸ ꓟꓶ ꓓ꓿ ꓦꓬꓼ ꓠꓬꓲ ꓖꓳ ꓟ ꓗꓪ ꓓ-ꓪꓵ ꓐꓰ ꓬꓳ-ꓠ-ꓔ ꓠꓬ ꓮꓽ ꓘꓶꓸ ꓠꓲꓹ ꓠꓵ ꓡꓯꓽ ꓘꓳ꓿ ꓚꓲ ꓛꓬ ꓗꓳ ꓓꓵ ꓔꓯ ꓠꓲꓹ ꓠꓵˍ ꓟ ꓢꓲ ꓟꓽ ꓞꓲ ꓓ-ꓪꓵ ꓔꓯ ꓠꓲꓹ ꓠꓵ꓾ ꓓ-ꓪꓵ ꓥ ꓟꓲ ꓬꓳ-ꓠ-ꓔ ꓔꓯ ꓕꓱ ꓡꓱ ꓠꓲꓹ ꓠꓵ ꓫꓵꓽ ꓥ ꓐꓷ꓿ ꓕꓱ ꓡꓱ ꓗꓷ ꓡꓰˍ ꓟ ꓑꓶꓸ ꓓꓴ ꓬꓳ-ꓠ-ꓔ ꓠꓬ ꓪ ꓔꓲ ꓤ꓾ ꓬꓲ ꓐꓹ ꓐ ꓠꓬ ꓢꓳ-ꓡꓳ ꓪ ꓔꓲ ꓥ ꓡꓳ꓿ ꓬꓲ-ꓢꓷ-ꓡꓰ ꓪ ꓔꓲ ꓬꓲ ꓤ ꓕꓱ ꓟ ꓓ-ꓪꓵ ꓔꓯ ꓮꓽ ꓘꓶꓸ ꓠꓲꓹ ꓠꓵ꓿ ꓓ-ꓪꓵ ꓠꓬ ꓟꓯꓼ ꓔꓯ ꓧꓳꓽ ꓢꓴ ꓢꓳ-ꓡꓳ ꓬꓲ ꓝꓲ ꓓꓴ ꓟꓯꓼ ꓧꓳꓽ ꓢꓴ ꓥ ꓪ꓿ ꓕꓱ ꓡꓱ ꓗꓷ ꓡꓰˍ ꓕꓯ ꓬꓳ-ꓠ-ꓔ ꓠꓬ ꓓ-ꓪꓵ ꓔꓯ ꓠꓲꓹ ꓠꓵ ꓢꓲ ꓘꓶꓽ ꓫꓵꓽ ꓬꓰˍ ꓡꓳ꓿ ꓮ ꓡꓲ ꓥ ꓟꓲ ꓠꓴˍ ꓐꓰ ꓥꓪ ꓠꓬ ꓠꓲꓹ ꓟ ꓕꓲ ꓟ ꓓꓰꓽ ꓥꓳ꓿ ꓥ ꓫꓸ ꓡꓰ ꓠꓴ ꓬꓰ ꓙ꓾ ꓠꓴ ꓫꓸ ꓡꓰ ꓥ ꓬꓰ ꓙ ꓐꓯ ꓓꓴ ꓟ ꓕꓱ ꓡꓱ ꓘꓶꓽ ꓫꓵꓽ ꓙ ꓟꓳ ꓘꓶꓽ ꓕꓱ ꓡꓱ ꓬꓰ ꓔꓳ ꓫꓬꓹ ꓐꓷ꓿ ꓖꓳ ꓟ ꓬꓲ ꓗꓸ ꓚꓵ ꓠꓬ ꓕꓶꓻ ꓡꓰ ꓠꓹ ꓟ ꓠꓬ ꓐꓴ ꓞꓶꓽ ꓐ ꓢ ꓡꓵꓸ ꓗꓷ ꓢꓲ ꓓ-ꓪꓵ ꓔꓯ ꓖꓶ ꓖꓪ꓿ ꓬꓲ ꓮꓸ ꓕꓽ ꓐꓽ ꓥꓶ ꓮꓸ ꓫꓵ ꓥ ꓟꓲ ꓟꓯꓼ ꓶꓻ ꓤ ꓙꓵꓽ ꓟ ꓕꓱ ꓡꓱ ꓓ-ꓪꓵ ꓔꓯ ꓡꓯꓼ ꓙꓱˍ ꓥ ꓙꓳ꓿ ꓕꓱ ꓟ ꓠꓬ ꓠꓴˍ ꓐꓰ ꓥꓪ ꓠꓬ ꓕꓲ ꓗꓳꓹ ꓓꓵꓽˍ ꓥꓳ꓾ ꓕꓲ ꓧꓪꓽˍ ꓥꓳ꓾ ꓕꓲ ꓟꓹ ꓓꓰꓽ ꓥꓳ ꓐꓯˍ ꓟ ꓬꓲ ꓟꓸ ꓟꓲꓽ ꓟ ꓕꓱ ꓡꓱ ꓬꓰ ꓔꓬ ꓐꓷ꓿ ꓬꓲꓼ ꓤ ꓠꓬꓲ ꓤ ꓐꓴ ꓖꓳ ꓟ ꓡꓰ ꓐꓰ ꓬꓰ-ꓢꓴ ꓙꓲ-ꓢꓴ ꓥ ꓟꓲ ꓬꓳ-ꓦ ꓕꓳ ꓶ 3 ꓕꓱ 16 ꓝꓲꓸ ꓗꓪ ꓪꓴ-ꓢ ꓠꓬ ꓬꓲ ꓤ ꓔꓲ ꓟ ꓔꓯ ꓟꓲ ꓠꓯ ꓗꓪ ꓝꓲ ꓩꓴ ꓡ ꓢꓲ ꓣꓳ ꓔꓯ ꓘꓶꓽ ꓫꓵꓽ ꓬꓰ ꓡ ꓝꓲ ꓪ꓿ ꓘꓶꓽ ꓫꓵꓽ ꓬꓰ ꓡ ꓟ ꓠꓬ ꓡꓴꓽ ꓘꓹ 22 ꓕꓱ 19、 20 ꓝꓲꓸ ꓗꓪ ꓑ ꓑ ꓕꓱ ꓟ ꓠꓬ ꓥꓪ ꓖꓳ ꓓꓱ ꓠꓴ ꓪꓽ ꓐꓱ ꓶ ꓫꓸ ꓙꓵ ꓖꓶ ꓗꓷ ꓟ ꓥꓳ꓿ ꓡꓴ ꓗꓶꓸ ꓕꓱ ꓟ ꓠꓬ ꓥꓪ ꓫꓵꓽ ꓠꓴ ꓪꓽ ꓐꓱ ꓶ ꓧꓳꓸ ꓗꓷ ꓟ ꓥꓳ꓿ ꓕꓱ ꓟ ꓥꓳ꓿ ꓘꓶꓽ ꓫꓵꓽ ꓟ ꓠꓬꓲꓽ ꓟ ꓑ ꓑ ꓐꓰ ꓡꓴ ꓗꓶꓸ ꓠꓬ ꓠꓴ ꓪꓽ ꓔꓯ ꓟꓲ ꓠꓯ ꓞꓳ ꓤ ꓔꓯ ꓥꓪ ꓠꓲꓹ ꓠꓵ ꓢꓲ ꓥꓪ ꓢꓯꓼ ꓟꓬ ꓖꓶ ꓗꓷꓳ꓾ ꓥꓪ ꓫꓵꓻ ꓗꓷꓳ꓾ ꓥꓪ ꓫꓵꓽ ꓧꓳꓸ ꓗꓷꓳ꓿ ꓠꓴ ꓪꓽ ꓥ ꓟꓲ ꓥꓪ ꓠꓲ ꓐꓯˍ ꓟ ꓡꓰ ꓐꓰ ꓘꓶꓽ ꓫꓵꓽ ꓔꓯ ꓘꓳ ꓣꓴ ꓢꓲ ꓕꓱ ꓟ ꓔꓯ ꓠꓵꓻ ꓠꓲꓹ ꓗꓪ ꓐꓰ ꓘꓳ ꓣꓴ꓾ ꓫꓸ ꓟꓴ ꓠꓲꓹ ꓗꓪ ꓐꓰ ꓘꓳ ꓣꓴ꓾ ꓥꓪ ꓔꓯ ꓓꓵꓽ ꓙ ꓛꓲ ꓡ ꓠꓹ ꓟ ꓕꓱ ꓡꓱ ꓬꓰ ꓐꓰ ꓬꓰ-ꓢꓴˍ ꓟꓲ ꓣꓳ ꓔꓯ ꓕꓱ ꓡꓱ ꓐꓯ ꓔ ꓫꓵꓽ ꓥ ꓐꓷ ꓐꓰ ꓬꓲ ꓪꓴꓸ ꓕꓲ ꓘꓶꓽ ꓕꓲ ꓗꓪ 2 ꓢ-ꓟꓴ-ꓬꓲ 9 ꓕꓱ 1 ꓝꓲꓸ ꓗꓪ꓾ 2 ꓢ-ꓟꓴ-ꓬꓲ 9 ꓕꓱ 1 ꓝꓲꓸ ꓗꓪ ꓕꓱ ꓡꓱ ꓐꓯ ꓓꓴ ꓙꓳˍ ꓡꓳ꓿ 9 ꓕꓱ 1 ꓝꓲꓸ꓾ ꓖꓳ ꓕꓯ ꓓ-ꓪꓵ ꓡꓰ ꓥꓪ ꓠꓬ ꓬꓳ-ꓠ-ꓔ ꓑꓶꓸ ꓓꓴ ꓬꓲ ꓔꓯ ꓠꓵꓻ ꓠꓲꓹ ꓟꓳꓸ ꓖꓶ ꓠꓹ ꓟ ꓢꓳ-ꓡꓳ ꓕꓲ ꓦꓲ ꓗꓪ ꓜꓰꓻ ꓞꓹ ꓢꓴ ꓕꓲ ꓣꓳ ꓣꓳ ꓙꓳˍ ꓡ ꓐꓯˍ ꓡꓳ꓿ ꓖꓳ ꓕꓯ ꓢꓳ-ꓡꓳ ꓕꓲ ꓦꓲ ꓢꓴ ꓚꓳ ꓑꓸ ꓜꓰ-ꓐ ꓡꓰ ꓜꓰ-ꓐ ꓟꓲ ꓔ ꓟ ꓕꓲ ꓣꓳ ꓙꓳˍ ꓡꓳ꓿ ꓬꓲ ꓪꓽ ꓡꓰ ꓬꓲ ꓔꓯ ꓓ-ꓪꓵ ꓔꓬ ꓗꓪ ꓘꓴꓻ ꓔꓯꓹ ꓡ ꓢꓲ ꓪ ꓔꓲ ꓡꓰ ꓬꓲ ꓔꓯ ꓠꓴ ꓠꓬ ꓜꓲ-ꓐ ꓥ ꓡ ꓐꓰ ꓐꓯˍ ꓡꓳ꓿ ꓖꓳ ꓕꓯ ꓬꓲ ꓡꓰ ꓠꓴ ꓚꓳ ꓑꓸ ꓥꓪ ꓥꓳ ꓐꓰ ꓒꓳꓹ ꓖꓶˍ ꓡꓳ꓿ ꓖꓳ ꓡꓱ ꓠꓬ ꓪ ꓔꓲ ꓡꓰ ꓥꓪ ꓠꓬ ꓬꓲ ꓔꓯ ꓪꓴ-ꓢ ꓠꓵꓻ ꓠꓲꓹ ꓟꓳꓸ ꓖꓶ ꓠꓹ ꓟ ꓢꓳ-ꓡꓳ ꓕꓲ ꓦꓲ ꓗꓪ ꓜꓰꓻ ꓞꓹ ꓢꓴ ꓕꓲ ꓣꓳ ꓣꓳ ꓙꓳˍ ꓡ ꓐꓰ ꓠ ꓠꓬꓲˍ ꓡꓳ꓿ ꓪꓴꓸ ꓕꓯ ꓕꓲ ꓗꓪ ꓬꓲ ꓝꓲꓸ ꓛꓲ ꓡ ꓕꓯ ꓓ-ꓪꓵ ꓪ ꓔꓲ ꓕꓶꓻ ꓡꓰˍ ꓕꓯ ꓘꓶꓽ ꓫꓵꓽ ꓟ ꓔꓯ ꓓꓵꓽ ꓙ ꓛꓲ ꓡ ꓪ꓿ ꓬꓳ-ꓠ-ꓔ ꓐꓰ ꓬꓰ ꓔ ꓟ ꓘꓶꓽ ꓫꓵꓽ ꓟ ꓔꓯ ꓓꓵꓽ ꓙ ꓛꓲ ꓡ ꓢꓲ ꓠꓲ ꓢꓳ-ꓡꓳ ꓕꓲ ꓦꓲ ꓗꓪ ꓜꓰꓻ ꓞꓹ ꓫꓵꓽ ꓕꓲ ꓣꓳ ꓣꓳ ꓤ ꓙꓳˍ ꓥ ꓢꓷ ꓐꓯ ꓓꓴ ꓟ ꓕꓱ ꓡꓱ ꓠ ꓠꓬꓲˍ ꓐꓷ꓿ ꓜꓲ-ꓐ ꓐꓯˍ ꓟ ꓠꓬ ꓢꓳ-ꓡꓳ ꓬꓲ ꓚꓳ ꓑꓸ ꓐꓴ ꓕꓲ ꓜꓴꓻ ꓟ ꓥꓳ꓿ ꓗꓳ ꓡꓱ ꓗꓷ ꓡꓰ ꓕꓯ ꓖꓳ ꓟ ꓔꓯ ꓘꓴꓻ ꓔꓯꓹ ꓡ ꓢꓲ ꓮ ꓟꓶ ꓢꓳ-ꓡꓳ ꓕꓲ ꓦꓲ ꓗꓪ ꓬꓲ ꓡꓲ ꓑꓸ ꓡꓲ ꓒꓲꓼ ꓤ ꓟꓽ ꓙꓳˍ꓾ ꓬꓲ ꓤ ꓬꓲ ꓠꓱ ꓤ ꓬꓲ ꓫꓵꓸ ꓟꓲꓽ ꓕꓲ ꓣꓳ ꓣꓳ ꓤ ꓟꓽ ꓙꓳˍ ꓐꓰ ꓕꓱ ꓡꓱ ꓠ ꓠꓬꓲˍ ꓐꓷ꓿ ꓖꓳ ꓕꓯ ꓜꓲ-ꓐ ꓡꓰ ꓐꓯ ꓖꓶˍ ꓟ ꓠꓬ ꓣꓱꓽ ꓟꓽ ꓠꓸ ꓟ ꓟꓶ-ꓩꓲ-ꓐꓳ-ꓫꓱ ꓛꓲ ꓒꓯꓹ ꓠꓬꓲꓽ ꓐꓽ ꓫꓳꓸ ꓔ ꓟ ꓕꓲ ꓣꓳ ꓙꓳˍ ꓥ꓿ ꓪꓴꓸ ꓟ ꓠꓽ ꓠꓲ ꓟꓯꓼ ꓢꓰꓼ ꓢꓴ ꓟꓯꓼ ꓧꓪ ꓢꓴ ꓥ ꓟꓲ ꓢꓰꓼ ꓟꓽ ꓢꓰꓼ ꓡꓰ ꓬꓲ ꓓꓻ ꓡꓰ ꓫꓵꓽ ꓓꓴ ꓣꓳ ꓮꓸ ꓫꓵ ꓙꓲ ꓖꓴ ꓟꓽ ꓙꓳ ꓐꓯ ꓥ ꓟꓽ ꓢꓲ ꓛꓲ ꓒꓯꓹ ꓠꓬꓲꓽ ꓐꓽ ꓟ ꓗ ꓫꓳꓸ ꓣꓳ ꓫꓵꓽ ꓕꓲ ꓟ ꓙꓳˍ ꓐꓷ꓿ ꓬꓳ-ꓠ-ꓔ ꓬꓲ ꓤ ꓟꓶ-ꓩꓲ-ꓐꓳ-ꓫꓱ ꓟ ꓕꓱ ꓡꓱ ꓗꓷ ꓡꓰ ꓪ ꓐꓯˍ ꓟ ꓔꓯ ꓟꓳꓸ ꓢꓷꓸ ꓟꓶ ꓓ꓿ ꓖꓳ ꓡꓱ ꓗꓷ ꓡꓰ ꓕꓯ 2 ꓢ-ꓟꓴ-ꓬꓲ 9 ꓕꓱ 7 ꓝꓲꓸ 12 ꓝꓲꓸ ꓗꓪ ꓛꓲ ꓡꓳꓸ ꓠꓬ ꓕꓯ ꓪꓴꓸ ꓗꓪ ꓙꓵꓽ ꓵ ꓖꓴ ꓵ ꓖꓴ ꓟꓽ ꓓ꓿ 7 ꓝꓲꓸ ꓗꓪ ꓐꓰ 12 ꓝꓲꓸ ꓗꓪ ꓛꓲ ꓡꓳꓸ ꓠꓬ ꓕꓯ ꓠꓴ ꓐꓹ ꓐ ꓘꓶꓽ ꓫꓵꓽ ꓑꓶꓸ ꓓꓴ ꓥꓪ ꓠꓬ ꓠꓴ ꓔꓯ ꓙꓲˍ ꓟ ꓬꓰ ꓖꓶˍ ꓥꓳ꓿ ꓠꓴ ꓮ ꓑ ꓢꓳ-ꓡꓳ ꓡꓯꓼ ꓪ ꓮꓽ ꓙꓵ ꓠꓴ ꓔꓯ ꓡꓲꓸ ꓖꓶˍ ꓥꓳ꓿ ꓠꓴ ꓚꓳ ꓑꓸ ꓚꓳ ꓟ ꓫꓵꓽ ꓥ ꓟꓲ ꓠꓴ ꓔꓯ ꓡꓲꓸ ꓖꓶˍ ꓥꓳ ꓐꓯ ꓠꓴ ꓟ ꓕꓱ ꓡꓱ ꓐꓯ ꓓꓳ ꓡ ꓐꓷ꓿ ꓮ ꓡꓲꓳ ꓐꓯ ꓠꓬ ꓬꓳ-ꓠ ꓔ ꓘꓶꓽ ꓫꓵꓽ ꓑꓶꓸ ꓓꓴ ꓕꓱ ꓡꓱ ꓮꓽ ꓙꓵ ꓡꓱꓸ ꓠꓬ ꓪꓴꓸ ꓟ ꓔꓯ ꓓꓵꓽ ꓙꓽ ꓢꓲ ꓠꓲ ꓠꓴ ꓔꓯ ꓠꓬ ꓟꓴˍ ꓟ ꓟꓴ ꓙꓰ ꓗꓪ ꓥꓪ ꓐꓰ ꓕꓲ ꓪꓺꓼ ꓜ ꓜꓽ ꓠꓹ ꓟ ꓪ ꓔꓲ ꓜ ꓜꓽ ꓢ ꓡ ꓗꓪ ꓠꓬꓲꓸ ꓠꓸ ꓠꓹ ꓟ ꓠꓴ ꓔꓯ ꓖꓳ ꓗꓪ ꓔꓬ ꓝꓲ ꓓꓴ ꓥ ꓪ ꓐꓯ ꓠꓴ ꓟ ꓕꓲ ꓕꓶˍ ꓗꓪ ꓕꓱ ꓡꓱ ꓐꓯ ꓩꓴ ꓡ ꓪ ꓫꓬꓼ ꓐꓷ꓿ ꓕꓱ ꓟ ꓠꓬ ꓘꓶꓽ ꓫꓵꓽ ꓬꓲ ꓝꓲꓸ ꓛꓲ ꓡ ꓕꓯ ꓬꓲ ꓙꓵꓹ ꓛꓲ ꓡ ꓕꓯ ꓘꓶꓽ ꓫꓵꓽ ꓕꓱ ꓟ ꓧꓶꓸ ꓕꓯ ꓤ ꓖꓴ ꓡꓯꓸ ꓦꓬꓼ ꓠꓬꓲ ꓗꓪ ꓘꓶꓽ ꓫꓵꓽ ꓬꓰ ꓔ ꓥ ꓟꓲ ꓘꓶꓽ ꓫꓵꓽ ꓕꓱ ꓟ ꓪꓴꓽ ꓡ ꓢꓲ ꓠꓲ ꓬꓲ ꓟꓽ ꓢꓶꓽ ꓟ ꓟꓽ ꓔꓲꓹ ꓡ ꓟ ꓦꓬꓼ ꓠꓬꓲ ꓠꓯꓸꓼ ꓗꓪ ꓪꓴꓸ ꓡꓰ ꓟꓲꓽ ꓓꓽ ꓟ ꓬꓰ ꓓꓳ ꓡ ꓪ꓿ ꓮꓸ ꓫꓵ ꓡꓰ ꓥꓳ ꓡꓳꓸ ꓓꓴ ꓟꓽ ꓙꓳ ꓛꓲ ꓒꓯꓹ ꓠꓬꓲꓽ ꓐꓽ ꓫꓳꓹ ꓡꓰ ꓫꓵꓽ ꓡ ꓞꓳ ꓕꓱ ꓟ ꓜꓱꓽ ꓟꓽ ꓠꓸ ꓟ ꓕꓱ ꓟ ꓔꓯ ꓟꓳꓸ ꓡꓳꓸ ꓠꓬ ꓕꓯ ꓓ-ꓪꓵ ꓟꓲꓽ ꓙꓬ ꓗꓪ ꓓ-ꓪꓵ ꓬꓲ ꓤ ꓕꓲ ꓟ ꓡꓰ ꓐꓰ ꓪ ꓔꓲ ꓤ ꓕꓲ ꓟ ꓡꓰ ꓐꓰ ꓔꓬ ꓠ ꓗꓷ ꓡꓰ ꓪ꓿ 2 ꓢ-ꓟꓴ-ꓬꓲ 9 ꓕꓱ 8 ꓝꓲꓸ ꓗꓪ ꓕꓱ ꓡꓱ ꓐꓳ ꓔ ꓡꓳ꓿ ꓖꓳ ꓕꓯ ꓬꓲ ꓠꓬ ꓝꓮꓲ ꓕꓲ ꓧꓪꓹ ꓟꓳꓼ ꓡꓰ ꓢꓲ ꓠꓴ ꓚꓳ ꓑꓸ ꓠꓬ ꓮꓸ ꓫꓵ ꓥ ꓠꓬꓲ ꓘꓶꓽ ꓫꓵꓻ ꓕꓲ ꓟ ꓡꓰ ꓐꓰ ꓗꓹ ꓢꓴ ꓥꓪ ꓔꓯ ꓠꓴ ꓟꓳꓻ ꓟꓵˍ ꓡ ꓐꓯˍ ꓡꓳ꓿ ꓟꓶ-ꓩꓲ-ꓐꓳ-ꓫꓱ ꓠꓬ ꓘꓶꓽ ꓫꓵꓻ ꓕꓲ ꓟ ꓡꓰ ꓐꓯˍ꓿ ꓮꓸ ꓠꓽ ꓕꓱ ꓟ ꓡ ꓠꓲ ꓕꓱ ꓑ ꓮꓸ ꓠꓽ ꓕꓲ ꓟ ꓡ ꓗꓷ ꓕꓱ ꓗꓪ ꓮꓸ ꓠꓽ ꓕꓲ ꓟ ꓔꓷꓹ ꓓꓵꓽ ꓡ ꓕꓽ ꓮꓽ ꓟ ꓡꓰ ꓗꓹ ꓫꓵꓽ ꓢꓲ ꓟꓽ ꓙꓳ꓿ ꓘꓶꓽ ꓛꓲ ꓘꓶꓽ ꓐꓲ ꓡꓰ ꓕꓲ ꓫꓵꓽ ꓠꓲ ꓢ ꓖꓼ ꓔꓲꓸ ꓩꓴ ꓐꓯꓳ꓿ ꓖꓳ ꓡꓱ ꓥ ꓟꓲ ꓔꓯ ꓗꓪ ꓟꓶ-ꓩꓲ-ꓐꓳ-ꓫꓱ ꓬꓲ ꓐꓯ ꓘꓶꓽ ꓕꓱ ꓓꓳ ꓡ ꓟ ꓠꓬ ꓮꓸ ꓠꓽ ꓕꓯꓽ ꓢꓲ ꓗꓪ ꓮꓸ ꓠꓽ ꓫꓵꓻ ꓟꓳ꓾ ꓮꓸ ꓠꓽ ꓫꓵꓻ ꓟꓳ ꓕꓲ ꓟ ꓡꓰ ꓐꓰ ꓗꓹ ꓢꓴ ꓮꓸ ꓫꓵ ꓖꓶ ꓣꓱꓽ ꓟꓽ ꓠꓸ ꓢꓴ ꓥ ꓔꓯ ꓮ ꓡꓲ ꓢꓲ ꓪ ꓔꓲ ꓕꓱ ꓟ ꓕꓱ ꓡꓱ ꓟꓳꓻ ꓟꓵ ꓡ ꓢꓲ ꓬꓲ ꓐꓰ ꓜ ꓜꓽ ꓠꓹ ꓟ ꓕꓱ ꓡꓱ ꓬꓰ ꓡ ꓟꓲ ꓐꓯ ꓓꓴ ꓟ ꓕꓱ ꓡꓱ ꓗꓷ ꓡꓰ ꓫꓬ ꓐ꓿ ꓬꓲꓼ ꓤ ꓠꓬꓲ ꓤ ꓐꓴ ꓕꓱ ꓟ ꓔꓯ ꓡꓳꓸ ꓠꓬꓹ ꓕꓯ ꓘꓶꓽ ꓫꓵꓽ ꓬꓰ-ꓢꓴ ꓥ ꓟꓲ ꓪ ꓔꓲ ꓤ ꓠꓲ ꓬꓰ ꓥ꓿ ꓢꓳ-ꓡꓳ ꓬꓲ ꓤ ꓬꓳ-ꓠ-ꓔ ꓠꓲ ꓟꓶ ꓕꓯ ꓪꓴꓸ ꓔꓴ ꓥ꓿ ꓠꓬꓲꓸ ꓟꓲ ꓟꓲ ꓠꓯ ꓡ ꓞꓳ ꓣꓳꓽ ꓙꓵꓽ ꓢꓴ ꓐꓱ ꓶ ꓘꓶꓽ ꓫꓵꓽ ꓬꓰ ꓡ ꓟ ꓟꓲ ꓢꓲ ꓒꓽ ꓬꓰ-ꓢꓴ ꓠꓴ ꓔꓯ ꓥꓪ ꓠꓴꓽ ꓘꓶꓽ ꓫꓵꓽ ꓬꓰ ꓡꓯ ꓐꓰ ꓟꓲ ꓠꓯ ꓞꓳ ꓤ ꓮꓽ ꓟ ꓡꓰ ꓐꓯ ꓟꓽ ꓗꓴꓸ꓿ ꓪꓴ-ꓢ ꓤ ꓔꓲ ꓬꓰ-ꓢꓴ ꓙꓲ-ꓢꓴ ꓕꓱ ꓟ ꓠꓲ ꓢꓲ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓢꓲ ꓑ ꓑ ꓐꓰ ꓡꓴ ꓗꓶꓸ ꓕꓱ ꓟ ꓘꓶꓽ ꓫꓵꓽ ꓕꓱ ꓟ ꓬꓲ ꓠꓲ ꓬꓰ ꓡ ꓓꓴ ꓟ ꓥꓳ꓿ ꓮ ꓟꓶ ꓠꓬ ꓘꓶꓽ ꓫꓵꓽ ꓕꓱ ꓟ ꓔꓯ ꓘꓳ ꓣꓴ ꓔꓬ ꓢꓲ ꓬꓲ ꓝꓲꓸ ꓟꓽ ꓑꓲ ꓡ ꓢꓲ ꓮꓽ ꓢꓳ ꓬꓳ-ꓠ ꓔ ꓘꓶꓽ ꓫꓵꓽ ꓟ ꓥ ꓟꓲ ꓬꓰ ꓔ ꓥ ꓟꓲ ꓬꓲ ꓝꓲꓸ ꓟꓽ ꓑꓲ ꓡ ꓕꓽ ꓟꓲ ꓮ ꓡꓲ ꓮꓸ ꓫꓵ ꓖꓶ ꓟꓽ ꓒꓬꓱꓼ ꓪ ꓡꓰ ꓗꓹ ꓥꓳ꓿ ꓖꓳ ꓡꓱ ꓥ ꓟꓲ ꓬꓲ ꓝꓲꓸ ꓛꓲ ꓡ ꓕꓽ ꓠꓬ ꓮꓸ ꓫꓵ ꓟꓽ ꓥ ꓟ ꓘꓶꓽ ꓫꓵꓽ ꓡꓰ ꓐꓰ ꓗꓹ ꓟ ꓔꓯ ꓠꓬ ꓪ ꓔꓲ ꓙꓵꓽ ꓠꓬꓲꓸ ꓕꓲ ꓗꓪ ꓪ ꓔꓲ ꓐꓰ ꓕꓲ ꓪꓺꓼ ꓔꓬ ꓙꓵꓽ ꓪ ꓟ ꓟꓶ ꓡꓰꓳ꓿ ꓠꓬꓲꓸ ꓟꓲ ꓣꓳ ꓥ ꓟꓲ ꓘꓶꓽ ꓫꓵꓽ ꓕꓱ ꓟ ꓔꓯ ꓬꓲ ꓜꓲ ꓓꓵꓽ ꓙꓽ ꓢꓲ ꓠꓲ ꓫꓸ ꓟꓴ ꓠꓲꓹ ꓑꓶꓸ ꓓꓴ ꓢꓲ ꓒꓽ ꓬꓰ-ꓢꓴ ꓚꓵ ꓚꓵ ꓥꓪ ꓐꓱ ꓫꓵꓻ ꓙ ꓗꓷꓳ꓾ ꓥꓪ ꓢꓯꓼ ꓟꓬ ꓬꓲ ꓛꓲ ꓬꓲ ꓢꓯꓼ ꓟꓬ ꓑ ꓗꓷꓳ꓾ ꓥ ꓠꓴ ꓔꓯ ꓮꓽ ꓘꓶꓸ ꓫꓸ ꓟꓴ ꓢꓲ ꓒꓽ ꓬꓰ-ꓢꓴ ꓐꓯˍ ꓟ ꓙꓵꓻ ꓠꓲꓹ ꓗꓪ ꓐꓰ ꓕꓱ ꓡꓱ ꓦ ꓡꓱ ꓐꓳ ꓐꓳ ꓡꓰ ꓬꓲ ꓢꓲ ꓫꓸ ꓟꓴ ꓠꓲꓹ ꓑꓶꓸ ꓓꓴ ꓬꓲ ꓔꓯ ꓠꓲꓹ ꓠꓴˍ ꓟ ꓑꓶꓸ ꓓꓴ ꓘꓶꓽ ꓫꓵꓽ ꓕꓱ ꓟ ꓔꓯ ꓘꓳ ꓣꓴ ꓔꓬ ꓕꓯ ꓕꓲ ꓠꓬꓲ ꓙꓳˍ ꓕꓯ ꓠꓬ ꓦꓬꓼ ꓠꓬꓲ ꓐꓲ ꓡ ꓕꓯ ꓬꓲ ꓝꓲꓸ ꓛꓲ ꓡ ꓕꓯ ꓟꓳꓸ ꓖꓶ ꓓꓴ 3 ꓕꓱ 21 ꓝꓲ ꓗꓪ ꓐꓯ ꓕꓯ ꓧꓪ ꓡꓰ ꓢꓴ ꓔꓯ ꓠꓽ ꓥꓪ ꓐꓰ ꓥꓪ ꓙꓵꓽ ꓠꓬꓲꓸ ꓕꓲ ꓗꓪ ꓕꓲ ꓪꓺꓼ ꓠꓬꓲꓸ ꓠꓸ ꓠꓹ ꓟ ꓙꓵꓽ ꓪ ꓖꓶˍ ꓥꓳ ꓐꓯꓳ꓿ ꓟꓲ ꓠꓯ ꓞꓳ ꓤ ꓠꓶ ꓠꓶ ꓟꓶ ꓠꓶ ꓠꓶ ꓗꓴ ꓕꓳ ꓟꓴ ꓘꓴ ꓔꓴ ꓔꓳ ꓫꓵꓽ ꓕꓱ ꓟ ꓟꓴꓽ ꓗꓪ ꓟꓲ ꓠꓯ ꓚꓰꓼ ꓢꓴ ꓐꓯ ꓘꓶ ꓕꓲ ꓘꓶ ꓐꓯ ꓠꓬ ꓕꓲ ꓘꓶ ꓒꓬꓱꓼ ꓡ ꓟ ꓐꓲ ꓕꓲ ꓓꓶꓽ ꓢ ꓡ ꓗꓪ ꓠꓬꓲꓸ ꓠꓸ ꓡꓰ ꓕꓽ ꓠꓽ ꓟꓴꓽ ꓗꓪ ꓝꓲ ꓓꓴ ꓐꓴ ꓡꓰ ꓠꓲ ꓡ ꓛꓶ ꓛꓶ ꓖꓴ ꓡ ꓓꓴ ꓟ ꓕꓲ ꓗꓷ ꓡꓰ ꓐꓷˍ ꓥꓳ꓿ ꓮ ꓠꓽ ꓕꓱ ꓡꓰ ꓕꓽ ꓡꓰ ꓗ ꓡ ꓚꓰꓼ ꓓꓴ ꓟꓽ ꓓꓵꓽ ꓙꓽ ꓡꓯ꓿ ꓬꓲ ꓟꓬ ꓡꓰ ꓟꓽ ꓘꓳ ꓡꓯ꓿ ꓮ ꓡꓲ ꓢꓲ ꓕꓱ ꓡꓰ ꓗ ꓡ ꓠꓸ ꓥ ꓟꓶ ꓟꓶ ꓔꓯꓹ ꓔꓯꓹ ꓔ ꓢꓴ ꓕꓲ ꓜꓴ ꓟ ꓠꓬ ꓙꓲ-ꓢꓴ ꓬꓰ-ꓢꓴ ꓐꓰ ꓕꓲ ꓪꓺꓼ ꓙꓰ ꓠꓬꓲꓸ ꓕꓲ ꓗꓪ ꓥ ꓠꓬ ꓬꓲ ꓤ ꓤ ꓢ ꓡ ꓗꓪ ꓕꓱ ꓡꓱ ꓛꓵꓽ ꓓꓯ ꓩꓴ ꓡ ꓕꓽ ꓖꓶ ꓮ ꓡꓲ ꓡ ꓓꓴ ꓟ ꓥꓳ꓿ ꓮ ꓡꓲ ꓠꓲ ꓕꓱ ꓟ ꓠꓬ ꓘꓶꓽ ꓫꓵꓽ ꓑꓶꓸ ꓓꓴ ꓛꓵꓽ ꓓꓯ ꓡꓳ ꓫꓵꓽ ꓥꓳ꓿ ꓬꓲꓼ ꓤ ꓠꓬꓲ ꓤ ꓐꓴ ꓠꓬꓲꓸ ꓟꓲ ꓣꓳ ꓥ ꓟꓲ ꓘꓶꓽ ꓫꓵꓽ ꓕꓱ ꓟ ꓣꓳ ꓔꓯ ꓣꓱꓽˍ ꓟ ꓕꓱ ꓟ ꓠꓬ ꓮꓽ ꓔꓳ ꓫꓵꓽ ꓟꓽ ꓥ꓿ ꓮ ꓟꓶ ꓠꓬ ꓛꓱꓹ ꓕꓲ ꓖꓼ ꓔ ꓪ ꓡꓰ ꓔ ꓥ ꓟꓲ ꓫꓬꓹ ꓶꓻ ꓪ ꓠꓬꓲ ꓬꓲ ꓝꓲꓸ ꓑꓲ ꓡ ꓕꓽ ꓠꓬ ꓪꓴꓸ ꓠꓬꓲ ꓠꓬ ꓫꓵꓻ ꓟꓽ ꓗꓴꓸ ꓟꓴꓽ ꓟꓽ ꓗꓴꓸ ꓢꓯꓼ ꓐꓽ ꓟꓽ ꓗꓴꓸ ꓟꓴꓽ ꓗꓪ ꓝꓲ ꓓꓴ ꓠꓬ ꓣꓳ ꓔꓯ ꓪꓴꓸ ꓓꓵ ꓕꓵꓼ ꓕꓲ ꓗꓷ ꓡ ꓪꓴꓸ ꓫꓵꓽ ꓥꓳ꓿ ꓮ ꓡꓲꓳ ꓐꓯ ꓠꓬ ꓟꓯꓸ ꓡꓰ ꓒ ꓔꓯ ꓪꓴꓸ ꓓꓵ ꓕꓵꓼ ꓔ ꓣꓳ ꓔꓯ ꓟꓲ ꓕꓵꓼ ꓤꓯꓼ ꓥꓳ ꓝꓮꓲ ꓙꓲ-ꓢꓴ ꓠꓬ ꓙꓲ-ꓢꓴ ꓔꓯ ꓪꓴꓸ ꓓꓵ ꓕꓵꓼ ꓟ ꓙꓳ ꓫꓱꓸ ꓖꓶ ꓓꓴ ꓟ ꓓꓶ ꓤ ꓜꓶ ꓠꓬꓲ ꓫꓵꓽ ꓗꓪ ꓠꓬ ꓢꓯꓼ ꓢ ꓢꓯꓼ ꓡꓲ ꓟ ꓡꓲ ꓖꓪ ꓡꓰ ꓟꓽ ꓢꓷ꓿ ꓕꓲ ꓣꓳ ꓟ ꓡꓰ ꓠꓬ ꓠꓬꓲ ꓢꓯꓼ ꓖꓪ ꓠꓹ ꓪ ꓫꓵ ꓒꓬꓱꓼ ꓡ ꓠꓲ ꓟꓽ ꓢꓲ ꓣꓳ ꓔꓯ ꓫꓱꓸ ꓖꓶ ꓔꓬ ꓪꓴ-ꓢ ꓔꓯ ꓫꓱꓸ ꓖꓶˍ ꓟ ꓟꓲ ꓬꓰ-ꓢꓴ ꓔꓯ ꓫꓱꓸ ꓖꓶˍ ꓟ ꓟꓲ ꓣꓳ ꓟꓲ ꓪꓴꓸ ꓗꓪ ꓬꓲ ꓑ ꓕꓯ ꓬꓲ ꓜꓽ ꓫꓱꓸ ꓫꓱ ꓛꓵꓽ ꓓꓯ ꓩꓴ ꓡ ꓕꓽ ꓕꓱ ꓡꓱ ꓗ ꓡ ꓪ ꓫꓵ꓿ ꓖꓳ ꓠꓬꓲ ꓕꓱ ꓟ ꓡ ꓧꓪꓽ ꓘꓴ ꓓꓵ ꓟꓬ ꓢꓶꓽ ꓠꓲ ꓢꓪꓸ ꓥꓳ ꓐꓯ ꓠꓬ ꓦ ꓦ ꓜꓽ ꓓꓵꓽ ꓙ꓿ ꓖꓳ ꓡꓱ ꓥ ꓟꓲ ꓦ ꓠꓲꓹ ꓗꓪ ꓐꓰ ꓪꓴ-ꓢ ꓔꓯ ꓙꓵꓻˍ ꓟ ꓙꓵꓻ ꓠꓲꓹ ꓗꓪ ꓐꓰ ꓣꓴ ꓜꓽ ꓢꓴ ꓐꓱ ꓶ ꓠꓽ ꓮꓽ ꓘꓶꓸ ꓣꓴ ꓚꓲˍ ꓟ ꓘꓶꓻ ꓫꓵꓽ ꓕꓲ ꓟ ꓔꓲ ꓥ꓿ ꓘꓶꓻ ꓫꓵꓽ ꓕꓲ ꓟ ꓔꓯ ꓕꓶꓻ ꓕꓶˍ ꓡꓰ ꓣꓱꓽ ꓔ ꓕꓽ ꓠꓽ ꓬꓲ ꓡꓳꓹ ꓬꓰˍ ꓟ ꓠꓯꓸꓼ ꓗꓪ ꓠꓽ ꓮ ꓡꓲ ꓥ ꓟꓲ ꓣꓳ ꓠꓬ ꓧꓪꓸ ꓡꓰ ꓚꓱꓹ ꓟꓲ ꓓꓳꓽ ꓪꓴ-ꓢ ꓤ ꓠꓱ ꓒꓬꓱꓼ ꓡ ꓚꓱꓹ ꓟꓳꓽ ꓟꓽ ꓗꓴꓸ ꓫꓵꓻ ꓟꓽ ꓗꓴꓸˍ ꓟ ꓗꓪ ꓔꓬ ꓪ ꓚꓱꓹ ꓥ ꓐꓯ ꓝꓲ ꓠꓲ ꓘꓶꓻ ꓫꓵꓽ ꓑꓶꓸ ꓓꓴ ꓕꓲ ꓟ ꓥꓳ꓿ ꓪ ꓕꓯ ꓟꓲꓽ ꓙ ꓢꓴ ꓡꓯꓼ ꓫꓵ ꓡ ꓢꓲ ꓗꓪ ꓣꓱꓽ ꓙ ꓓꓴ ꓬꓰ ꓡꓯ꓿ ꓮꓽ ꓟ ꓚꓲ ꓛꓬ ꓮꓽ ꓟ ꓠꓲꓽ ꓟ ꓠꓯꓸꓼ ꓗꓪ ꓪꓽ ꓘꓴ ꓮꓽ ꓙꓵ ꓪꓴꓸ ꓗꓪ ꓠꓲ ꓕꓲ ꓪꓽ ꓚꓳꓸ ꓥꓪ ꓠꓲ ꓪꓽ ꓘꓴ ꓩꓴ ꓡ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓠꓴ ꓔꓯ ꓮꓽ ꓘꓶꓻ ꓫꓸ ꓟꓴ꓿ ꓥꓪ ꓠꓴꓽ ꓠꓬ ꓐꓶꓽ ꓓꓰ ꓡꓯꓹ ꓓꓰ ꓢꓲ ꓟꓽ ꓞꓲ ꓮꓸ ꓫꓵ ꓡꓰ ꓟꓽ ꓒꓬꓱꓼˍ ꓟ ꓡꓽ ꓞꓳ ꓒꓬꓱꓼ ꓡꓳ꓿ ꓮꓸ ꓓꓯꓽ ꓗꓪ ꓐꓰ ꓠꓯ ꓟꓲ ꓓꓳꓽ ꓙꓳ ꓙꓳ ꓠꓴ ꓚꓰꓼ ꓔ ꓥꓳ꓿ ꓟꓽ ꓠ ꓡꓳꓸ ꓗꓷ ꓟ ꓑꓶꓸ ꓓꓴ ꓠꓲꓽ ꓚꓳ ꓑꓸ ꓗꓷ ꓡꓰ ꓢꓲ ꓠꓲꓽ ꓘꓶꓻ ꓙꓲ ꓤ ꓓꓴ ꓪꓽ ꓓꓰꓽ ꓒꓬꓱꓼ ꓡꓳ꓿ ꓖꓳ ꓡꓱ ꓥ ꓟꓲ ꓠꓴ ꓤ ꓔꓲꓸ ꓬꓰ-ꓢꓴ ꓙꓲ-ꓢꓴ ꓥꓪ ꓠꓴꓽ ꓡꓰ ꓐꓰ ꓫꓵꓽ ꓙꓳ ꓧꓪꓽ ꓙꓳ ꓢꓴ ꓒꓬꓱꓼ ꓡ ꓢꓲ ꓟꓲ ꓠꓯ ꓗꓪ ꓫꓱꓸ ꓡ ꓢꓲ ꓠꓴ ꓐꓯ ꓘꓶꓽ ꓥꓪ ꓠꓴꓽ ꓔꓯ ꓟꓸ ꓖꓶ ꓡ꓿ ꓠꓴ ꓥꓪ ꓠꓴꓽ ꓔꓯ ꓠꓵꓻ ꓠꓲꓹ ꓮ ꓡꓲ ꓙꓳˍ ꓟ ꓐꓰ ꓮ ꓡꓲ ꓢꓲ ꓠꓴ ꓗꓴꓷꓼ ꓗꓪ ꓛꓲ ꓓꓻˍ ꓟ ꓙꓽ ꓟꓲ ꓟꓸ ꓖꓶ ꓡ꓿ ꓖꓳ ꓟ ꓬꓲ ꓟꓶꓽ ꓗꓪ ꓛꓲ ꓡ ꓕꓯ ꓡꓯꓼ ꓐꓳ ꓔꓶꓸ ꓓꓴ ꓗꓪ ꓥꓪ ꓠꓴꓽ ꓢꓯꓼ ꓟꓬ ꓬꓲ ꓛꓲ ꓢꓯꓼ ꓟꓬ ꓑ ꓡ꓿ ꓥꓪ ꓠꓴꓽ ꓛꓬꓼ ꓟꓵꓽ ꓗꓪ ꓫꓸ ꓙꓵ ꓛꓲ ꓫꓸ ꓙꓵ ꓜꓲꓽ ꓡ꓿ ꓕꓱ ꓡꓱ ꓥ ꓟ ꓑꓶꓸ ꓓꓴ ꓥꓪ ꓠꓴꓽ ꓠꓬ ꓠꓴ ꓔꓯ ꓮꓽ ꓐꓽ ꓐꓹ ꓐ ꓘꓴ ꓐ ꓡ ꓟ ꓠꓬ ꓬꓰ-ꓢꓴ ꓥꓪ ꓠꓴꓽ ꓐꓱ ꓶ ꓟꓯꓻ ꓙ ꓗꓷ ꓟ ꓑꓶꓸ ꓓꓴ ꓥ ꓡꓳ꓿ ꓟꓲꓽ ꓙ ꓢꓴ ꓡꓯꓼ ꓒꓯꓹ ꓗꓪ ꓔꓯꓹ ꓔ ꓟ ꓑꓸ ꓑꓸ ꓐꓰ ꓡꓴ ꓗꓶꓸ ꓕꓱ ꓟ ꓥ ꓟꓲ ꓖꓳ ꓡꓱ ꓥꓳ꓿ ꓢꓲ ꓒꓽ ꓬꓰ-ꓢꓴ ꓠꓴ ꓟꓽ ꓫꓵ ꓧꓶꓸ ꓕꓯ ꓕꓲ ꓟꓶꓽ ꓘꓶꓽ ꓗꓪ ꓠꓴ ꓛꓳꓽ ꓒꓯꓹ ꓐꓴ ꓔꓯ ꓥꓪ ꓔꓯ ꓓꓵꓽ ꓙ ꓛꓲ ꓡ ꓠꓹ ꓟ ꓕꓱ ꓡꓱ ꓬꓰ꓿ ꓥꓪ ꓠꓬ ꓡꓯꓼ ꓐꓳ ꓔꓶꓸ ꓓꓴ ꓗꓪ ꓫꓵꓻ ꓠ ꓗꓹ ꓥꓳ꓿ ꓛꓳꓽ ꓪꓴꓸ ꓛꓳꓽ ꓘꓳꓹ ꓠꓬꓲ ꓢꓳ ꓠꓲ ꓘꓶꓻ ꓙꓵꓻ ꓠꓬꓲ ꓫꓸ ꓝꓲꓸ ꓠꓬꓲ ꓗꓷ ꓡꓰˍ ꓥꓳ꓿ ꓖꓳ ꓟ ꓠꓬ ꓠꓴ ꓪꓽ ꓐꓱ ꓶ ꓥꓳ ꓐꓯ ꓔ ꓟ ꓡꓰ ꓐꓰ ꓠꓬꓲꓸ ꓟꓲ ꓟꓲꓽ ꓙ ꓢꓴ ꓡꓰ ꓥꓪ ꓠꓴꓽ ꓔꓯ ꓑꓶꓸ ꓖꓶ ꓡ ꓥ ꓟꓲ ꓑ ꓑ ꓠꓬ ꓢꓲ ꓒꓽ ꓖꓳ ꓓꓱ ꓥꓪ ꓠꓴꓽ ꓐꓱ ꓶ ꓫꓸ ꓙꓵ ꓗꓷ ꓟ ꓡꓴ ꓗꓶꓸ ꓠꓬ ꓬꓲ ꓢꓯꓼ ꓟꓬ ꓖꓶ ꓗꓷ ꓟ ꓫꓵꓽ ꓧꓳꓹ ꓗꓷ ꓟ ꓔꓯ ꓚꓵꓸ ꓟꓶ ꓢꓲ ꓠꓲ ꓫꓸ ꓟꓳ ꓠꓲꓹ ꓑꓶꓸ ꓓꓴ ꓙꓳ ꓒꓵꓽ ꓑꓶꓸ ꓓꓴ ꓠꓴ ꓔꓯ ꓠꓲꓹ ꓠꓵˍ ꓟ ꓑꓶꓸ ꓓꓴ ꓣꓴ ꓤ ꓣꓴ ꓓꓳ ꓢꓴ ꓒꓬꓱꓼ ꓡ ꓝꓲ ꓡꓯ ꓠꓴ ꓔꓯ ꓫꓸ ꓟꓳ꓿ ꓥꓪ ꓠꓴꓽ ꓗꓳꓸ ꓡ ꓟ ꓗꓪ ꓠꓴ ꓠꓲꓹ ꓡꓶꓽ ꓔꓯ ꓜꓯꓻ ꓟꓽ ꓜꓳꓽˍ ꓟ ꓠꓴ ꓟꓽ ꓗꓸ ꓛꓲ ꓫꓵꓽ ꓮꓸ ꓫꓵ ꓫꓵ ꓗꓷ ꓡꓰꓳ ꓫꓵꓽ ꓛꓬꓻ ꓗꓷ ꓥꓳꓽ ꓗꓪ ꓙꓵꓽ ꓔꓯˍ ꓟꓲ ꓓꓵꓽ ꓙ ꓛꓲ ꓡ ꓝꓲ꓿ ꓡꓯꓼ ꓫꓵ ꓕꓲ ꓠꓬꓲ ꓗꓸ ꓠꓯꓸ ꓕꓲ ꓠꓬꓲ ꓠꓲꓹ ꓡꓶꓸ ꓢꓶꓽ ꓡꓶꓸ ꓢꓲ ꓦ ꓗꓪ ꓪꓴꓽ ꓓꓯ ꓡ ꓝꓲ ꓫꓸ ꓟꓴ꓿ ꓟꓲꓽ ꓙ ꓢꓴ ꓡꓰ ꓑꓶ ꓖꓶ ꓡ ꓥ ꓟꓲ ꓠꓴ ꓡꓯꓼ ꓒꓯꓹ ꓡꓰ ꓑꓶ ꓖꓶˍ ꓟ ꓡꓰ ꓐꓰ ꓥꓪ ꓠꓴꓽ ꓔꓯ ꓶꓻ ꓥꓳ ꓙꓱ ꓖꓶ ꓙ ꓡꓯ ꓫꓸ ꓟꓴ꓿ ꓘꓶꓽ ꓫꓵꓽ ꓑꓶ ꓖꓶ ꓡꓯꓽ ꓘꓳ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓒꓬꓱꓼ ꓡ ꓝꓲ꓿